ꓔꓯ ꓝꓮꓲ ꓕꓲ ꓧꓪꓹ ꓐꓰ ꓬꓲ ꓢꓲ ꓛꓲ ꓠꓹ ꓗꓪ ꓧꓪꓸ ꓧꓪ ꓐꓰ ꓘꓳ ꓣꓴ ꓥꓳ꓿ ꓥ ꓪ ꓬꓴ ꓔꓯ ꓢꓯꓸ ꓢꓲ ꓕꓲ ꓟ ꓔꓯ ꓢꓳ ꓔꓬ ꓟ ꓥꓳ꓿ ꓡꓯꓼ ꓫꓵ ꓔꓲ ꓢꓳ ꓚ ꓓꓴ ꓥ ꓪ ꓥꓳ ꓠꓯ ꓕꓲ ꓙꓲ ꓟ ꓠꓽ ꓠꓲ ꓬꓴ ꓑ ꓢꓲ ꓔꓯ ꓢꓲ ꓕꓲ ꓟ ꓔꓯ ꓢꓳ ꓔꓬ ꓟ ꓥꓳ꓿ ꓑ ꓢꓲ ꓟ ꓔꓯ ꓠꓽ ꓠꓲ ꓑ ꓢꓲ ꓲ ꓓꓲ ꓩꓲ ꓠꓯꓸ ꓔꓯ ꓢꓲ ꓬꓲ ꓪꓴꓸ ꓕꓲ ꓟ ꓠꓲ ꓢꓳ ꓖꓴ ꓪ ꓥꓳ ꓠꓯ ꓟꓲ ꓟꓲ ꓠꓽ ꓠꓲ ꓠꓬꓲ ꓕꓲ ꓟ ꓟ ꓢꓳ ꓓꓴ ꓥ ꓪ ꓑ ꓢꓲ ꓗꓷ ꓕꓲ ꓠꓬꓲ ꓢꓲ ꓔꓯ ꓢꓲ ꓕꓲ ꓟ ꓔꓯ ꓢꓳ ꓓꓴ ꓥ ꓪ ꓥꓳ ꓠꓯ ꓠꓲ ꓞꓲ ꓠꓲ ꓞꓲ ꓕꓲ ꓡꓰ ꓟꓽ ꓫꓬꓹ ꓩꓴ ꓡ ꓓꓴ ꓟ ꓠꓽ ꓠꓲ ꓧꓳ ꓕꓲ ꓠꓽ ꓔꓯ ꓕꓲ ꓟꓽ ꓫꓬꓹ ꓩꓴ ꓡ ꓓꓴ ꓟ ꓠꓽ ꓮ ꓗꓹ ꓢꓲ ꓐꓯ ꓓꓽ ꓠꓲ ꓮ ꓘꓶꓸ ꓪꓽ ꓐꓷˍ ꓥꓳ ꓠꓯ ꓮ ꓘꓶꓸ ꓧꓪ ꓟꓲ ꓠꓬꓲ ꓠꓹ ꓔ ꓮ ꓔ ꓤ ꓠꓲ ꓣꓳ ꓡꓰ ꓢꓴ ꓥꓳ ꓟ ꓖꓶ ꓠꓲ ꓕꓲ ꓫꓬꓹ ꓕꓲ ꓫꓬꓹ ꓔ ꓟ ꓑꓶꓸ ꓓꓴ ꓮ ꓘꓶꓸ ꓗꓷ ꓫꓸ ꓥꓳ ꓠꓯ ꓖꓳ ꓡꓱ ꓔ ꓟ ꓑꓶꓸ ꓓꓴ ꓧꓳ ꓕꓲ ꓠꓽ ꓔꓯ ꓕꓲ ꓟ ꓓꓰ ꓙꓽ ꓖꓶ ꓩꓴ ꓡ ꓟ ꓥꓳ꓿ ꓠꓴ ꓪꓽ ꓢꓳ ꓢꓴ ꓥ ꓟꓲ ꓮ ꓘꓶꓸ ꓙꓲ ꓠ ꓢꓴ ꓪꓰ ꓝꓲ ꓟꓽ ꓚ ꓠꓹ ꓢꓴ ꓙꓳˍ ꓠꓬꓲ ꓗꓹ ꓟꓯꓸ ꓕꓲ ꓢꓲ ꓠ ꓠꓬꓲ ꓩꓴ ꓡꓰ ꓥꓳ ꓠꓯ ꓑ ꓢꓲ ꓗꓷ ꓕꓲ ꓠꓬꓲ ꓢꓲ ꓔꓯ ꓢꓲ ꓕꓲ ꓟ ꓠꓬ ꓮ ꓘꓶꓸ ꓙꓽ ꓜꓲꓼ ꓫꓸ ꓠꓹ ꓮ ꓘꓶꓸ ꓙꓽ ꓜꓲꓼ ꓠꓹ ꓔꓳꓸ ꓫꓵꓽ ꓥ ꓪ ꓥꓳ ꓠꓯ ꓢꓳ ꓕꓽ ꓠꓲ ꓢ ꓢ ꓔ ꓥ ꓥꓳ ꓠꓯ ꓡꓰ ꓖꓶ ꓣꓳ ꓡꓰ ꓢꓴ ꓥꓳ ꓟ ꓡꓲ ꓗꓷ ꓗꓷ ꓟ ꓥ ꓡꓰ ꓔ ꓥ ꓥꓳ ꓠꓯ ꓪ ꓡ ꓐꓯ ꓖꓶ ꓠꓲ ꓣꓳ ꓐ ꓡ ꓟꓬ ꓛꓲ ꓣꓳ ꓢꓳ ꓓꓴ ꓥ ꓪ ꓥꓳ ꓠꓯ ꓔꓯ ꓥꓳ ꓐꓯ ꓠꓬ ꓮ ꓟꓲ ꓓꓽ ꓠꓴ ꓕꓲ ꓣꓳ ꓡ ꓙ ꓠꓴ ꓟꓯꓼ ꓡ ꓙ ꓟ ꓤ ꓠꓴ ꓡꓳꓸ ꓠꓬꓲ ꓔꓬ ꓗꓷ ꓫꓵꓽ ꓐꓯ ꓖꓶ ꓥꓳ ꓠꓯ ꓮ ꓟꓲ ꓓꓽ ꓥ ꓠꓴ ꓓꓽ ꓙꓲ ꓙꓲ ꓡꓳꓸ ꓠꓬꓲ ꓗꓷ ꓟ ꓡꓳꓸ ꓠꓬꓲ ꓔꓬ ꓗꓷ ꓟ ꓪꓴꓸ ꓡꓰ ꓐꓯ ꓓꓽ ꓠꓲ ꓠꓲ ꓕꓲ ꓑ ꓡꓰ ꓗꓹ ꓡꓳꓸ ꓠꓬꓲ ꓔꓬ ꓗꓷ ꓟ ꓔꓬ ꓟ ꓠꓽ ꓠꓲ ꓑꓱꓽ ꓜꓲ ꓗꓷ ꓪ ꓥꓳ ꓠꓯ ꓕꓲ ꓑ ꓗꓷ ꓪ ꓗꓷ ꓟ ꓠꓽ ꓠꓲ ꓗꓳꓸ ꓗꓷ ꓪ ꓥꓳ ꓠꓯ ꓑ ꓢꓲ ꓗꓷ ꓪ ꓥꓳ ꓠꓯ ꓠꓲ ꓕꓲ ꓕꓲ ꓟ ꓔꓯ ꓠꓲ ꓣꓳ ꓮ ꓘꓶꓸ ꓙꓽ ꓜꓲꓼ ꓠꓽ ꓔ ꓥ ꓥꓳ ꓠꓯ ꓞꓳ ꓤ ꓕꓲ ꓣꓳ ꓡ ꓠꓽ ꓔ ꓠꓴ ꓡꓳꓸ ꓠꓬꓲ ꓔꓯ ꓠꓲ ꓟꓽ ꓡ ꓐꓯ ꓔꓯ ꓕꓲ ꓑ ꓠꓴ ꓚ ꓟꓸ ꓠꓬꓲ ꓔꓯ ꓮ ꓟꓲ ꓮ ꓠꓴ ꓔꓯ ꓥ ꓙꓲ ꓙꓲ ꓡꓳꓸ ꓠꓬꓲ ꓗꓷ ꓪ ꓠꓴ ꓟꓽ ꓡ ꓐꓯ ꓳ ꓡꓲ ꓟ ꓔꓯ ꓠꓽ ꓠꓲ ꓑ ꓢꓲ ꓗꓷ ꓕꓲ ꓠꓬꓲ ꓢꓲ ꓕꓲ ꓕꓲ ꓟ ꓣꓳ ꓥꓳ ꓥꓳ ꓠꓯ ꓳ ꓡꓲ ꓠꓬꓲ ꓑ ꓢꓲ ꓗꓷ ꓕꓲ ꓠꓬꓲ ꓢꓲ ꓔꓯ ꓗꓪ ꓥ ꓟꓲ ꓬꓲ ꓜꓲ ꓤ ꓡꓲ ꓟ ꓙꓳ ꓥ ꓥꓳ ꓠꓯ ꓳ ꓕꓲ ꓟ ꓔꓯ ꓓꓴ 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 ꓬꓲ ꓢꓲ ꓠꓲ ꓢꓳ ꓓꓴ ꓥ ꓪ ꓚ ꓚ ꓚ ꓚ ꓥꓳ ꓠꓯ ꓣꓳ ꓪꓴꓸ ꓢꓳ ꓓꓴ ꓠꓽ ꓠꓲ ꓑꓳ ꓜꓲ ꓔꓲꓸ ꓢꓯꓸ ꓔꓯ ꓢꓲ ꓕꓲ ꓟ ꓔꓯ ꓢꓳ ꓠꓴ ꓡꓯ꓿ ꓑꓳ ꓜꓲ ꓔꓲꓸ ꓢꓯꓸ ꓔꓯ ꓢꓲ ꓕꓲ ꓟ ꓠꓽ ꓠꓲ ꓣꓳ ꓔꓲ ꓕꓲ ꓟ ꓡꓰ ꓥ ꓟ ꓑꓶꓸ ꓓꓴ ꓕꓲ ꓑ ꓗꓪ ꓬꓲ ꓣꓳ ꓟ ꓠꓬꓲ ꓠꓽ ꓠꓯ ꓥꓳ ꓠꓯ ꓣꓳ ꓟ ꓠꓽ ꓠꓲ ꓟꓽ ꓪꓽ ꓡꓯ ꓘꓪ ꓥꓳ ꓠꓯ ꓮ ꓬꓲ ꓟ ꓔꓯ ꓖꓶ ꓠꓲ ꓪꓽ ꓢꓲ ꓔꓲ ꓣꓳ ꓥ ꓥꓳ ꓠꓯ ꓣꓳ ꓟ ꓬꓲ ꓪꓴꓸ ꓕꓲ ꓟ ꓟ I plus was plus first form plus ing plus objective. ꓮ ꓓꓽ ꓠꓬ ꓟꓶ ꓕꓲ ꓕꓲ ꓟ ꓔꓯ ꓠꓲ ꓮ ꓬꓲ ꓟ ꓔꓯ ꓬꓲ ꓫꓱ ꓫꓱ ꓣꓱꓽ ꓡ ꓥ ꓥꓳ ꓠꓯ you, they, we plural ꓗꓪ ꓠꓽ ꓠꓲ ꓡꓯ subject plus were plus first form plus ing plus objective ꓗ ꓡ ꓥ ꓥꓳ ꓠꓯ ꓪ ꓟ ꓠꓽ ꓠꓲ you, they, we plural ꓥꓳ ꓠꓯ ꓮ ꓬꓲ ꓟ ꓟꓽ ꓥ ꓪ ꓗꓪ ꓠꓯ ꓮ ꓬꓲ ꓟ ꓟꓽ ꓕꓱ ꓔ ꓥꓳ ꓠꓯ ꓪ ꓡꓰ ꓥ ꓪ꓿ ꓮ ꓓꓽ ꓥ ꓠꓬꓲ third person singular ꓗꓪ ꓢꓲ ꓐꓯ ꓐꓯ ꓠꓯ ꓠꓲ subject plus was plus first form plus ing plus objective ꓕꓲ ꓕꓲ ꓟ ꓔꓯ ꓮꓽ ꓚꓵ ꓐꓰ ꓙꓽ ꓙꓲ ꓦ ꓥꓳ ꓠꓯ ꓮꓲ ꓟ ꓔꓯ ꓖꓶ ꓠꓲ ꓪ ꓢꓲ ꓔꓯ ꓙꓳˍ ꓥ꓾ ꓫꓲ ꓟ ꓔꓯ ꓖꓶ ꓪ ꓢꓲ ꓔꓯ ꓙꓳˍ ꓥ꓾ ꓦꓲ ꓟ ꓔꓯ ꓖꓶ ꓪ ꓢꓲ ꓔꓯ ꓙꓳˍ ꓥ꓿ ꓪꓰ ꓡꓰ ꓡ ꓐꓯ ꓖꓶ ꓠꓲ ꓗ ꓔꓯ ꓬꓴ ꓓꓯ ꓪꓰ ꓑ-ꓡꓳ-ꓣ ꓗꓪ ꓠꓽ ꓠꓲ ꓪꓽ ꓟ ꓔꓯ ꓙꓳˍ ꓥ ꓥꓳ ꓠꓯ꓿ ꓪꓴꓸ ꓡꓰ ꓠꓲ ꓔꓯ ꓥꓪ ꓠꓽ ꓠꓬꓲ ꓠꓯ ꓥꓳ ꓠꓯ꓾ I was waiting for you. ꓠꓴ ꓔꓯ ꓥꓪ ꓡꓳꓸ ꓠꓬꓲ ꓔꓬ ꓗꓷꓳ ꓥꓳ ꓠꓯ꓿ ꓪꓴꓸ ꓕꓱ ꓠꓴ ꓔꓯ ꓥꓪ ꓡꓳꓸ ꓠꓬꓲ ꓔꓬ ꓗꓷꓳ ꓐꓯ ꓔ ꓠꓽ ꓠꓲ I was waiting for you. ꓠꓴ ꓔꓯ ꓠꓴ ꓐꓱ ꓥꓪ ꓡꓳꓸ ꓠꓬꓲ ꓔꓬ ꓗꓷꓳ ꓐꓯ ꓟꓽ ꓛꓵˍ ꓥꓳ ꓠꓯ꓿ ꓠꓴ ꓔꓯ ꓡꓳꓸ ꓠꓬꓲ ꓔꓬ ꓗꓷꓳ ꓐꓯˍ ꓟ ꓑꓶꓸ ꓓꓴ ꓬꓲ ꓐꓱ ꓶ ꓔꓯ ꓡꓳꓸ ꓠꓬꓲ ꓟꓽ ꓫꓬ ꓥꓳ ꓠꓯ꓿ ꓪꓴꓸ ꓟ ꓠꓲ ꓐꓱ ꓶ ꓕꓲ ꓧꓳꓹ ꓬꓲꓼ ꓗꓷ ꓟꓽ ꓛꓵ ꓪ꓿ I was waiting for you. ꓠꓴ ꓔꓯ ꓥꓪ ꓡꓳꓸ ꓠꓬꓲ ꓔꓬ ꓗꓷꓳ꓿ ꓮꓲ ꓟ ꓠꓲ ꓗ ꓔꓯ ꓥꓳ ꓠꓯ꓾ was ꓟ ꓠꓲ ꓗ ꓔꓯ ꓙꓳˍ ꓥꓳ ꓠꓯ꓿ ꓮ ꓕꓽ ing ꓟ ꓔꓯ first form ꓟ wait ꓟ ꓔꓯ first form ꓟ ꓔꓯ ing ꓔ ꓕꓯ ꓠꓲ waiting ꓗꓷ ꓪ ꓥꓳ ꓠꓯ꓿ For you ꓟ ꓠꓽ ꓠꓲ objective ꓗꓷ ꓪ꓿ ꓮ ꓡꓲ ꓠꓲ ꓕꓲ ꓕꓲ ꓟ ꓔꓯ ꓠꓲ ꓙ ꓜꓲ ꓪ ꓥꓳ ꓠꓯ꓿ ꓮ ꓟꓶ ꓠꓬꓲ ꓟ ꓕꓲ ꓟ ꓗꓪ subject you, they, we plural ꓗꓪ ꓠꓽ ꓠꓲ ꓮ ꓡꓲ ꓗ ꓡ ꓐꓯ ꓕꓽ ꓠꓲ You were waiting for me. ꓠꓴ ꓥꓪ ꓮ ꓡꓲ ꓥ ꓥꓪ ꓔꓯ ꓠꓴ ꓡꓳꓸ ꓠꓬꓲ ꓔꓬ ꓗꓷꓳ ꓥꓳ ꓠꓯ꓿ ꓮ ꓡꓲ ꓗ ꓡ ꓥ You were waiting for me. ꓠꓴ ꓥꓪ ꓔꓯ ꓠꓴ ꓡꓳꓸ ꓠꓬꓲ ꓔꓬ ꓗꓷꓳ ꓥꓳ ꓠꓯ꓿ ꓮ ꓡꓲ ꓗ ꓡ ꓟ ꓑꓶꓸ ꓓꓴ ꓕꓲ ꓕꓲ ꓟ ꓔꓯ ꓮꓽ ꓘꓶꓸ ꓙ ꓜꓲ you ꓟ ꓠꓲ they, we ꓮꓽ ꓙꓵ ꓟ ꓔꓯ ꓠꓽ ꓠꓲ ꓠꓲꓸ ꓐꓰ I ꓟ ꓟꓽ ꓥꓳ ꓫꓵꓽ꓿ ꓮ ꓕꓽ ꓤ she, he ꓟ ꓠꓲ ꓟꓽ ꓥꓳ ꓫꓵꓽ ꓠꓽ ꓠꓲ were ꓐꓯ ꓓꓴ ꓕꓲ ꓕꓲ ꓘꓶꓽ ꓟ ꓙꓳˍ ꓥꓳ ꓥꓳ ꓠꓯ꓿ ꓠꓻ ꓐ ꓢ ꓟ ꓗꓪ third person singular ꓗꓪ ꓠꓽ ꓠꓬꓲ ꓓꓴ ꓬꓲ ꓡꓯ꓿ He was waiting for you. ꓠꓴ ꓔꓯ ꓬꓲ ꓡꓳꓸ ꓠꓬꓲ ꓔꓬ ꓗꓷꓳ꓿ ꓮ ꓡꓲ ꓗ ꓡ ꓥ ꓥꓳ ꓠꓯ꓿ He was waiting for you. ꓠꓴ ꓔꓯ ꓬꓲ ꓡꓳꓸ ꓠꓬꓲ ꓔꓬ ꓗꓷꓳ ꓟ ꓥꓳ ꓠꓯ꓿ ꓪ ꓟ ꓠꓽ ꓠꓲ ꓮ ꓡꓲ ꓥ ꓪ ꓐꓯ ꓓꓴ ꓮ ꓗꓹ ꓢꓲ ꓐꓯ ꓓꓽ ꓠꓲ ꓕꓲ ꓟ ꓠꓽ ꓠꓲ past ꓗꓪ ꓢꓲ ꓕꓱ ꓟ ꓑꓶꓸ ꓓꓴ ꓥꓳ ꓠꓯ꓿ ꓗꓳꓸ ꓗꓷ ꓫꓵꓽ ꓔꓯ ꓮ ꓟꓲ ꓓꓽ ꓠꓴ ꓔꓯ ꓬꓲ ꓡꓳꓸ ꓠꓬꓲ ꓔꓬ ꓗꓷꓳ ꓟ ꓐꓯ ꓓꓽ ꓠꓴ ꓮ ꓡꓲ ꓐꓯ ꓔ꓿ He was waiting for you. ꓠꓴ ꓔꓯ ꓡꓳꓸ ꓠꓬꓲ ꓔꓬ ꓗꓷꓳ ꓟ ꓮ ꓡꓲ ꓗꓷ ꓡ ꓥꓳ ꓥꓳ ꓠꓯ꓿ ꓠꓻ ꓐ ꓠꓬꓲ ꓕꓲ ꓟ ꓪ ꓖꓬ ꓥꓳ negative sentence ꓕꓲ ꓟ ꓗꓪ꓿ Negative sentence ꓗꓪ rule ꓟ ꓠꓬꓲ ꓠꓽ ꓠꓬꓲ ꓡꓯ꓿ Subject plus was, were, not plus first form plus ing plus objective ꓥꓳ ꓠꓯ꓿ ꓮ ꓡꓲ ꓗ ꓡ ꓥꓳ꓿ Example ꓗꓪ ꓠꓽ ꓠꓬꓲ ꓡꓰ ꓥꓳ ꓠꓯ꓿ ꓕꓲ ꓗꓪ ꓠꓽ ꓠꓲ was ꓟ ꓠꓲ I ꓟ ꓔꓯ ꓖꓶ ꓣꓱꓽˍ ꓥꓳ ꓠꓯ꓿ He, she ꓟ ꓔꓯ ꓖꓶ ꓣꓱꓽˍ ꓥꓳ꓿ ꓮ ꓕꓽ were ꓟ ꓠꓽ ꓠꓲ they, we, I, ꓮ ꓠꓲ ꓥ you ꓥꓳ ꓠꓯ꓿ I ꓟ ꓟꓽ ꓥ꓿ ꓳ ꓩꓴ ꓟ ꓔꓯ ꓣꓱꓽ ꓡ ꓥꓳ ꓥꓳ ꓠꓯ꓿ ꓮ ꓡꓲ ꓠꓲꓹ ꓗꓪ ꓕꓲ ꓔ ꓕꓲ ꓐꓳ ꓦ ꓥ꓿ ꓕꓲ ꓗꓪ example ꓗꓪ ꓠꓬꓲ ꓠꓽ ꓡꓯ꓿ I was not waiting for you. ꓠꓴ ꓔꓯ ꓥꓪ ꓟꓽ ꓡꓳꓸ ꓠꓬꓲ ꓔꓬ ꓗꓷ ꓟ ꓠꓯ꓿ ꓠꓴ ꓔꓯ ꓥꓪ ꓟꓽ ꓡꓳꓸ ꓠꓬꓲ ꓔꓬ ꓗꓷ ꓟꓽ ꓡꓳꓸ ꓠꓬꓹ ꓔꓬ ꓗꓷꓳ ꓮ ꓡꓲ ꓐꓯ ꓩꓴ ꓡꓰ ꓥꓳ ꓠꓯ ꓮꓸ ꓫꓵ ꓔꓴ ꓫꓵ꓿ ꓮ ꓡꓲ ꓠꓲ I was not waiting for you. ꓠꓴ ꓔꓯ ꓥꓪ ꓟꓽ ꓡꓳꓸ ꓠꓬꓹ ꓔꓬ ꓗꓷꓳ꓿ ꓳ ꓡꓲ ꓗ ꓡ ꓥ ꓥꓳ ꓠꓯ ꓮ ꓟꓲ ꓡ ꓠꓴ ꓔꓯ ꓥ ꓟꓽ ꓡꓳꓸ ꓠꓬꓹ ꓔꓬ ꓗꓷꓳ ꓐꓯ ꓐꓯ ꓠꓬ꓾ Yesterday I was not waiting for you. ꓮ ꓟꓲ ꓡ ꓠꓴ ꓔꓯ ꓥ ꓟꓽ ꓡꓳꓸ ꓠꓬꓹ ꓔꓬ ꓗꓷꓳ ꓟꓽ ꓥꓳ ꓠꓯ꓿ ꓳ ꓡꓲ ꓐꓯ ꓛꓬ ꓥꓳ ꓥꓳ ꓠꓯ꓿ ꓳ ꓡꓲ ꓠꓲ ꓕꓱ ꓕꓲ ꓟ ꓟ ꓔꓯ ꓮꓽ ꓚꓵ ꓐꓰ ꓙꓽ ꓜꓲꓼ ꓦ ꓠꓬꓲ ꓟ ꓕꓲ ꓟ ꓗꓪ ꓣꓳ ꓟ ꓔꓯ ꓧꓶꓸ ꓠꓽ ꓠꓯ꓾ You were not waiting for me. ꓥꓪ ꓔꓯ ꓥꓳ ꓠꓯ ꓠꓴ ꓟꓽ ꓡꓳꓸ ꓠꓬꓹ ꓔꓬ ꓗꓷꓳ꓿ ꓮ ꓟꓲ ꓓ ꓠꓴ ꓥ ꓔꓯ ꓟꓽ ꓡꓳꓸ ꓠꓬꓹ ꓔꓬ ꓟꓽ ꓡꓳꓸ ꓠꓬꓹ ꓐꓷˍ ꓟ ꓐꓯ ꓡ ꓡꓰ ꓐꓯ ꓔ꓾ You were not waiting for me. ꓠꓴ ꓥ ꓔꓯ ꓟꓽ ꓡꓳꓸ ꓠꓬꓹ ꓔꓬ ꓐꓷˍ ꓥꓳ ꓠꓯ꓿ ꓳ ꓡꓲ ꓐꓯ ꓓꓴ ꓥ ꓪꓽ ꓥꓳ ꓠꓯ꓾ ꓠꓴ ꓠꓻ ꓐ ꓢ ꓕꓲ ꓟ ꓗꓪ he ꓟ ꓔꓯ third person singular ꓗꓪ ꓠꓲ was ꓔꓲ ꓜꓲ ꓡ ꓥꓳ ꓠꓯ꓿ He was not waiting for me. ꓮ ꓡꓲ ꓥ he was not waiting for you ꓥꓳ ꓠꓯ꓾ ꓠꓴ ꓔꓯ ꓬꓲ ꓠꓽ ꓟꓽ ꓡꓳꓸ ꓠꓬꓹ ꓔꓬ ꓗꓷꓳ ꓥꓳ ꓠꓯ꓾ ꓠꓴ ꓔꓯ ꓬꓲ ꓠꓽ ꓟꓽ ꓡꓳꓸ ꓠꓬꓹ ꓟ꓿ ꓮ ꓟꓲ ꓠꓽ ꓠꓴ ꓔꓯ ꓬꓲ ꓟꓽ ꓡꓳꓸ ꓠꓬꓹ ꓗꓷ ꓟ ꓟꓽ ꓡꓳꓸ ꓠꓬꓹ ꓟ ꓐꓯ ꓔ ꓡꓰ ꓐꓯ ꓔ꓿ Yesterday he was not waiting for you ꓥꓳ ꓠꓯ꓾ ꓳ ꓡꓲ ꓐꓯ ꓙꓽ ꓥꓳ ꓥꓳ ꓠꓯ꓿ ꓳ ꓡꓲ ꓠꓲ he was not waiting for you. ꓠꓴ ꓔꓯ ꓬꓲ ꓟꓽ ꓡꓳꓸ ꓠꓬꓹ ꓔꓬ ꓗꓷꓳ꓿ ꓔꓬ ꓗꓷꓳ꓾ ꓔꓬ ꓟ ꓠꓽ ꓠꓲ present ꓗꓷ ꓪ꓾ ꓗꓷꓳ ꓟ ꓠꓲ ꓗꓳꓸ ꓗꓷ ꓪ ꓥꓳ ꓠꓯ꓿ ꓮ ꓟꓲ ꓔ ꓫꓵꓽ ꓕꓱ ꓟ ꓑꓶꓸ ꓓꓳ ꓡꓰ ꓫꓵꓽ ꓕꓱ ꓠꓽ ꓔ ꓥ ꓥꓳ ꓠꓯ꓿ ꓮ ꓢꓴ ꓑ ꓗꓷꓳ ꓗꓳꓸ ꓗꓷ ꓫꓵꓽ ꓕꓱ ꓕꓱ ꓟ ꓑꓶꓸ ꓓꓳ ꓡꓰ ꓗ ꓡ ꓥꓳ꓿ ꓳ ꓡꓲ ꓠꓲ ꓕꓱ ꓕꓲ ꓟ ꓪ ꓡꓰ ꓥ ꓥꓳ ꓠꓯ꓾ ꓠꓻ ꓐ ꓢ ꓕꓲ ꓟ ꓪ ꓖꓬ ꓥꓳ꓿ ꓠꓻ ꓐ ꓢ ꓟ ꓠꓽ ꓮꓸ ꓫꓵ ꓥ ꓐꓯ ꓔ ꓠꓲ interrogative sentence ꓥ ꓪ ꓥꓳ ꓠꓯ꓿ Interrogative sentence ꓟ ꓠꓲ ꓫꓸ ꓪ ꓘꓶꓽ ꓥ ꓪ ꓥꓳ ꓠꓯ꓿ ꓣꓳ ꓟ ꓠꓬꓲ ꓠꓽ ꓡꓯ ꓠꓽ ꓠꓬꓲ ꓘꓶꓽ ꓥꓳ ꓠꓯ꓿ ꓣꓳ ꓟ ꓠꓽ ꓮꓸ ꓫꓵ ꓥ꓾ was, were plus subject plus first form plus ing plus objective ꓥꓳ ꓠꓯ꓿ ꓳ ꓡꓲ ꓗ ꓡ ꓥ꓾ was ꓟ ꓠꓲ I ꓟ ꓔꓯ ꓖꓶ ꓣꓱꓽ ꓦꓲ third person singular ꓗꓪ ꓖꓶ ꓣꓱꓽ ꓥ ꓥꓳ ꓠꓯ꓿ Were ꓟ ꓠꓽ ꓠꓲ you, they, we ꓟ ꓙꓱꓽ ꓥ ꓐꓯ ꓓꓳ ꓟ ꓦ ꓥꓳ ꓕꓲ ꓠꓽ ꓕꓲ ꓔꓱꓹ ꓟ ꓐꓯ ꓠꓬꓲ ꓪ ꓥꓳ ꓠꓯ꓿ ꓔꓯ ꓥꓪ ꓠꓬꓲ ꓠꓽ ꓠꓬꓲ ꓡꓯ ꓐꓯ ꓓꓳ ꓟ ꓮ ꓗꓪ ꓠꓯ ꓮ ꓡꓲ ꓗ ꓡ ꓐꓯ ꓔꓯ was I waiting for you ꓪꓴꓸ ꓗ ꓡ ꓥꓳ ꓠꓯ꓿ Was I waiting for you? ꓠꓴ ꓔꓯ ꓥꓪ ꓡꓳꓸ ꓠꓬꓲ ꓔꓬ ꓗꓷ ꓡ꓿ Was I waiting for you? ꓠꓴ ꓔꓯ ꓥꓪ ꓡꓳꓸ ꓠꓬꓲ ꓔꓬ ꓗꓷ ꓡ꓿ Was I waiting for you? ꓮ ꓡꓲ ꓐꓯ ꓠꓽ ꓙꓽ ꓥꓳ ꓠꓯ꓿ ꓠꓻ ꓐ ꓠꓬꓲ ꓕꓲ ꓟ ꓗꓪ you ꓟ ꓔꓯ ꓠꓽ ꓠꓯ ꓥꓳ ꓠꓯ꓿ Were you waiting for me? ꓥꓪ ꓔꓯ ꓠꓴ ꓡꓳꓸ ꓠꓬꓲ ꓔꓬ ꓗꓷ ꓡ꓿ ꓪꓴꓸ ꓔꓯ ꓠꓽ ꓠꓬꓲ ꓘꓶꓽ ꓟ ꓥꓪ ꓔꓯ ꓠꓴ ꓡꓳꓸ ꓠꓬꓲ ꓔꓬ ꓗꓷ ꓡ ꓐꓯ ꓔ ꓠꓴ ꓮ ꓡꓲ ꓐꓯ ꓔ꓿ Was, were ꓙꓲ ꓡ ꓥꓳ ꓠꓯ ꓗꓪ ꓠꓯ were. Were you waiting for me? ꓮ ꓡꓲ ꓗ ꓡ ꓥꓳ ꓠꓯ꓾ ꓥꓪ ꓔꓯ ꓠꓴ ꓟꓽ ꓡꓳꓸ ꓥꓪ ꓔꓯ ꓠꓴ ꓡꓳꓸ ꓠꓬꓲ ꓔꓬ ꓗꓷ ꓡ꓿ ꓪꓴꓸ ꓡꓰ ꓠꓽ ꓠꓬꓲ ꓘꓶꓽ ꓟ ꓥꓳ ꓠꓯ꓾ ꓠꓽ ꓠꓬꓲ ꓘꓶꓽ ꓟ ꓗ ꓬꓰ ꓥꓳ꓿ Third person singular ꓗꓪ ꓠꓽ ꓠꓬꓲ ꓡꓯ꓿ ꓠꓻ ꓐ ꓢ ꓕꓲ ꓟ ꓗꓪ was he waiting for you? ꓠꓴ ꓔꓯ ꓬꓲ ꓡꓳꓸ ꓠꓬꓲ ꓔꓬ ꓗꓷ ꓡ ꓶ ꓕꓱ ꓠ ꓠꓬꓲ ꓥꓳ ꓠꓯ꓾ ꓡꓳꓸ ꓠꓬꓲ ꓦꓵꓻ ꓠꓬꓲ ꓖꓶ ꓐꓯ ꓣꓳ ꓥꓪ ꓙꓳ ꓥꓳ ꓠꓯ꓾ ꓪ ꓡ ꓐꓯ ꓗꓷ ꓗꓪ ꓡꓳꓸ ꓠꓬꓲ ꓐꓳ ꓦ ꓥꓳ꓿ ꓡꓳꓸ ꓠꓬꓲ ꓔꓬ ꓗꓷ ꓡ ꓗꓷ ꓐ ꓠꓽ ꓠꓲ ꓗꓳꓸ ꓗꓷ ꓪ ꓥꓳ ꓠꓯ꓾ ꓔꓬ ꓟ ꓠꓲ present ꓗꓷ ꓪ ꓟ ꓠꓲ waiting ꓗꓷ ꓪ꓾ was ꓟ ꓠꓽ ꓠꓬ ꓗꓷ ꓪ꓾ ꓗꓷ ꓐꓯ ꓓꓴ ꓕꓲ ꓟ ꓗꓷ ꓪ ꓥꓳ ꓠꓯ꓾ ꓠꓴ ꓔꓯ ꓥꓪ ꓡꓳꓸ ꓠꓬꓲ ꓔꓬ ꓗꓷ ꓡ ꓐꓯ ꓔ ꓐꓯ ꓔ꓾ was ꓠꓴ ꓔꓯ ꓬꓲ ꓡꓳꓸ ꓠꓬꓲ ꓔꓬ ꓗꓷ ꓡ ꓐꓯ ꓔ ꓐꓯ ꓔ꓾ was he waiting for you? ꓠꓴ ꓔꓯ ꓬꓲ ꓡꓳꓸ ꓠꓬꓲ ꓔꓬ ꓗꓷ ꓡ ꓪꓴꓸ ꓡꓰ ꓗ ꓡ ꓥꓳ ꓥꓳ ꓠꓯ꓾ ꓬꓲ ꓟꓶ ꓕꓲ ꓟ ꓔꓯ ꓠꓬꓲ ꓠꓽ ꓡꓯ꓾ ꓬꓲ ꓟꓶ ꓕꓲ ꓟ ꓠꓽ ꓠꓲ interrogative plus negative sentence ꓥ ꓪ ꓥꓳ ꓠꓯ꓾ ꓣꓳ ꓟ ꓠꓬꓲ ꓠꓽ ꓡꓯ꓾ was, were, not plus subject plus first form plus ing plus objective ꓪꓴꓸ ꓡꓰ ꓥ ꓪ ꓥꓳ ꓠꓯ꓾ ꓔꓯ ꓗꓪ ꓠꓬꓲ ꓠꓽ ꓡꓯ꓿ Was ꓟ ꓠꓯ ꓠꓲ I ꓟ ꓔꓯ ꓖꓶ ꓙꓱꓽ ꓡ ꓐꓯ ꓓꓴ ꓮ ꓢꓳꓸ ꓡꓰ ꓐꓯ ꓟ ꓦ ꓕꓲ ꓑ ꓕꓲ ꓠꓽ ꓕꓲ ꓕꓱ ꓟ ꓐꓯ ꓠꓬꓲ ꓪ꓿ Was not I waiting for you? Was not ꓟ ꓔꓯ ꓠꓲ wasn't ꓗꓷ ꓛꓳ ꓥꓳ ꓠꓯ꓾ wasn't. Wasn't I waiting for you? ꓠꓴ ꓔꓯ ꓥꓪ ꓟꓽ ꓡꓳꓸ ꓠꓬꓲ ꓔꓬ ꓗꓷ ꓡ ꓪꓴꓸ ꓕꓲ ꓠꓽ ꓠꓬꓲ ꓘꓶꓽ ꓖꓶ ꓠꓲ ꓟꓽ ꓥ ꓖꓶ ꓟꓽ ꓥ ꓘꓶꓽ ꓗꓷ ꓪ ꓥꓳ ꓠꓯ꓾ ꓠꓴ ꓔꓯ ꓥꓪ ꓟꓽ ꓡꓳꓸ ꓠꓬꓲ ꓔꓬ ꓗꓷ ꓡ ꓐꓯ ꓔ ꓐꓯ ꓔ꓿ Wasn't I waiting for you? ꓥ ꓠꓬꓲ was not I waiting for you? ꓪꓴꓸ ꓡꓰ ꓗ ꓡ ꓥꓳ ꓥꓳ ꓠꓯ꓾ ꓠꓻ ꓐ ꓠꓬꓲ ꓕꓲ ꓘꓶꓽ ꓗꓪ ꓔꓯ ꓥꓪ ꓣꓳ ꓟ ꓔꓯ ꓧꓶ ꓥꓳ ꓠꓯ꓾ were ꓗ ꓡ ꓥꓳ ꓥꓳ ꓠꓯ꓾ were not you waiting for me? ꓥꓪ ꓔꓯ ꓠꓴ ꓟꓽ ꓡꓳꓸ ꓠꓬꓲ ꓔꓬ ꓗꓷ ꓡ ꓪꓴꓸ ꓡꓰ ꓗ ꓡ ꓥꓳ ꓥꓳ ꓠꓯ꓾ ꓪ ꓟ ꓠꓯ weren't ꓖꓶ ꓛꓳ ꓥꓳ ꓠꓯ꓾ weren't, weren't you waiting for me? ꓥꓪ ꓔꓯ ꓠꓴ ꓟꓽ ꓡꓳꓸ ꓠꓬꓲ ꓔꓬ ꓗꓷ ꓡ ꓥꓳ ꓠꓯ꓾ ꓟꓽ ꓡꓳꓸ ꓠꓬꓲ ꓔꓬ ꓗꓷ ꓡ꓿ Third person singular ꓗꓪ ꓠꓲ ꓮ ꓡꓲ ꓗ ꓡ ꓐꓯ ꓔꓯ was not he waiting for you? ꓠꓴ ꓔꓯ ꓬꓲ ꓟꓽ ꓡꓳꓸ ꓠꓬꓲ ꓔꓬ ꓗꓷ ꓡ ꓪꓴꓸ ꓕꓱ ꓡꓰ ꓗ ꓡ ꓪ ꓥꓳ ꓠꓯ꓾ wasn't he waiting for you? ꓠꓴ ꓔꓯ ꓬꓲ ꓟꓽ ꓡꓳꓸ ꓠꓬꓲ ꓔꓬ ꓗꓷ ꓡ꓿ ꓮ ꓟꓲ ꓓ ꓬꓲ ꓮ ꓖꓲ ꓐ ꓥ ꓓ ꓟꓽ ꓡꓳꓸ ꓠꓬꓲ ꓗꓷ ꓐꓯ ꓓ꓿ ꓮ ꓡꓲ ꓐꓯ ꓓ ꓬꓲ ꓠꓴ ꓔꓯ ꓟꓽ ꓡꓳꓸ ꓠꓬꓲ ꓗꓷ ꓐ ꓐꓯ ꓓ ꓮ ꓡꓲ ꓐꓯ ꓓ꓿ Wasn't he waiting for you? ꓪꓴꓸ ꓡꓰ ꓠꓽ ꓠꓬꓲ ꓘꓶꓽ ꓕꓱ ꓠꓽ ꓓ ꓟ ꓥꓳ ꓥꓳ ꓠꓯ꓾ ꓪꓴꓸ ꓡꓰ ꓠꓲ ꓫꓸ ꓪ ꓘꓽ ꓘꓶꓸ ꓫꓬꓹ ꓢꓳ ꓓꓴ ꓬꓰ ꓥꓳ ꓠꓯ꓾ ꓕꓱ ꓟ ꓔꓯ ꓠꓲ ꓠꓲ ꓮ ꓟꓶ ꓡꓯꓼ ꓫꓵ ꓔꓲ ꓟ ꓩꓴ ꓡ ꓓꓴ ꓥ ꓥꓳ ꓠꓯ꓾ ꓔ ꓢꓲ ꓠꓲ ꓔꓲ ꓟ ꓙꓵꓽ ꓔꓯ ꓢꓯꓸ ꓟ ꓟꓸ ꓖꓴ ꓔ ꓢꓲ ꓠꓲ ꓮ ꓣꓳ ꓫꓸ ꓪ ꓘꓶꓽ ꓟ ꓕꓲ ꓟ ꓗꓪ ꓠꓬꓲ ꓕꓲ ꓗ ꓡ ꓕꓲ ꓗ ꓡ ꓕꓲ ꓗ ꓡ ꓥ ꓐꓯ ꓓꓴ ꓫꓬꓹ ꓩꓴ ꓡ ꓓꓴ ꓥꓳ ꓥꓳ ꓠꓯ꓾ ꓤ ꓟꓶ ꓠꓬꓲ ꓔꓯ ꓫꓬꓹ ꓩꓴ ꓡ ꓓꓴ ꓥꓳ꓿ ꓮ ꓟꓶ ꓠꓽ ꓠꓲ ꓢꓯꓸ ꓟ ꓡꓴꓽ ꓗꓷ ꓙꓲ ꓪ꓿ ꓮ ꓡ ꓠꓴ ꓪꓽ ꓗꓷ ꓠꓲ ꓚꓬꓹ ꓪ ꓠꓴ ꓫꓵꓽ ꓙꓳ ꓟꓯ ꓗ ꓟꓯꓸ ꓕꓲ ꓬꓲ ꓢꓲ ꓠꓲ ꓟꓸ ꓖꓶ ꓡꓯ ꓐꓯ ꓓꓴ ꓥꓳ ꓠꓯ꓾ ꓮ ꓡꓲ ꓔ ꓢꓲ ꓠꓴ ꓪꓽ ꓔꓯ ꓙꓽ ꓜꓲ ꓡ ꓠꓹ ꓓꓴ ꓪꓽ ꓖꓶ ꓡꓯꓼ ꓫꓵ ꓗ ꓟꓯꓸ ꓕꓲ ꓬꓲ ꓩꓴ ꓡꓯ꓿ ꓮ ꓔ ꓤ ꓟꓶ ꓕꓲ ꓘꓶꓽ ꓓꓰꓽ ꓠꓲꓹ ꓫꓵ ꓓꓴ ꓠꓲ ꓠꓴ ꓪꓽ ꓕꓲ ꓣꓳ ꓕꓲ ꓣꓳ ꓗꓳꓸ ꓐꓳ ꓫꓬꓻ ꓬꓲ ꓖꓶ ꓪꓯꓼ ꓝꓲ ꓥꓳ ꓠꓯ꓾ ꓢꓲ ꓐꓴ ꓘꓶꓽ ꓟ ꓬꓲ ꓦ ꓢꓲ ꓥ ꓟꓲ ꓬꓲ ꓪꓯꓼ ꓝꓲ꓿ ꓪꓴꓸ ꓡꓰ ꓠꓬ ꓙꓵꓽ ꓢꓲ ꓔꓯ ꓧꓪ ꓧꓪ ꓐꓯ ꓥꓳ ꓥꓳ ꓠꓯ꓾ See you next video.